ꓮ ꓐ ꓮ ꓟ ꓬꓲꓼ ꓤ ꓠꓬꓲ ꓤ ꓐꓴ ꓠꓬꓲꓸ ꓠꓬꓲ ꓦ ꓢꓯꓼ ꓪꓽ ꓣꓳ ꓓꓴ ꓠꓬ ꓙꓵꓻ ꓠꓲꓹ ꓐꓯˍ ꓟ ꓮꓸ ꓫꓵ ꓥ ꓡ ꓐꓯˍ ꓟ ꓔꓯ ꓣꓳ ꓓꓴ ꓙ ꓠꓬꓲ ꓡꓯ꓿ ꓦꓯ-ꓐꓱ-ꓣꓴ ཐꓳ ꓶ 11 ꓕꓱ 1 ꓝꓲꓸ ꓗꓪ ꓙꓵꓻ ꓠꓲꓹ ꓐꓯˍ ꓟ ꓠꓬ ꓣꓳ ꓥꓳ ꓡꓳꓸ ꓔ ꓟ ꓚꓵ ꓚꓵ ꓒꓬꓱꓼ ꓡ ꓥꓳ ꓐꓯˍ ꓟ ꓔꓯ ꓙꓵꓻˍ ꓟ ꓥ ꓡꓳ ꓐꓰ ꓐꓰ ꓔ ꓡꓳ꓿ ꓖꓳ ꓡꓱ ꓠꓬꓲ ꓙꓵꓻ ꓠꓲꓹ ꓕꓱ ꓟ ꓠꓬ ꓣꓳ ꓥꓳ ꓡꓳꓸ ꓔ ꓟ ꓚꓵ ꓚꓵ ꓒꓬꓱꓼ ꓡ ꓥꓳ ꓐꓯˍ ꓟ ꓙꓵꓻˍ ꓟ ꓑꓶꓸ ꓓꓴ ꓠꓬꓲꓸ ꓠꓬꓲ ꓠꓴ ꓥꓪ ꓣꓳ ꓙꓵꓻ ꓔꓬ ꓟ ꓠꓬ ꓮꓸ ꓫꓵ ꓥ ꓡ꓿ ꓖꓳ ꓟ ꓠꓬ ꓚꓵ ꓚꓵ ꓒꓬꓱꓼ ꓡ ꓥꓳ ꓐꓰ ꓐꓯˍ ꓟ ꓓꓴ ꓙ ꓠꓬꓲ ꓡꓯ꓿ ꓢꓲ ꓒꓽ ꓬꓰ-ꓢꓴ ꓠꓬ ꓬꓲ ꓓꓴꓽ ꓙꓽ ꓟꓶ ꓓꓴ ꓬꓰˍ ꓕꓯ ꓬꓲ ꓢꓷꓸ ꓡꓰ ꓓꓴ ꓟꓸ ꓖꓶˍ ꓕꓯ ꓮ ꓕꓯˍ ꓟꓲ ꓠꓽ ꓠꓬꓲ ꓔꓬ ꓟ ꓠꓬ ꓠꓴ ꓙꓵꓻˍ ꓡ ꓐꓰ ꓠꓽ ꓠꓬꓲˍ ꓡꓳ꓿ ꓠꓴ ꓙꓵꓻ ꓠꓲꓹ ꓠꓬ ꓠꓴ ꓔꓯ ꓓꓻ ꓡꓰ ꓝꓲꓳ꓿ ꓠꓴ ꓥꓪ ꓬꓰ ꓘꓴˍ ꓟ ꓙꓵꓻˍ ꓡ ꓐꓰ ꓢꓲ ꓒꓽ ꓬꓰ-ꓢꓴ ꓠꓬ ꓕꓲ ꓑꓹ ꓕꓲ ꓑꓹ ꓠꓽ ꓠꓬꓲˍ ꓡꓳ꓿ ꓖꓳ ꓟ ꓑꓶꓸ ꓓꓴ ꓙꓵꓻ ꓠꓲꓹ ꓠꓬ ꓢꓷꓸ ꓡꓰ ꓓꓴ ꓓꓴꓽ ꓙꓽ ꓟꓶ ꓓꓴ ꓒꓬꓱꓼ ꓡ ꓟ ꓕꓲ ꓚꓱꓹˍ ꓟ ꓙꓽ ꓖꓴ ꓥ ꓡꓳ꓿ ꓙꓵꓻ ꓠꓲꓹ ꓟꓽ ꓙꓳ ꓕꓯ ꓪꓴ-ꓢ ꓔꓯ ꓟꓽ ꓙꓵꓻ ꓕꓯ ꓪꓴ-ꓢ ꓬꓰ ꓐ ꓡ ꓡꓳ ꓐꓯˍ ꓟ ꓔꓯ ꓟꓽ ꓙꓵꓻ ꓕꓯ ꓮꓸ ꓫꓵˍ ꓟꓲ ꓟꓽ ꓒꓬꓱꓼ ꓡ꓿ ꓖꓳ ꓡꓱ ꓠꓬꓲ ꓣꓳ ꓕꓲ ꓠꓬꓲ ꓡꓰ ꓕꓲ ꓠꓬꓲ ꓪꓽ ꓘꓴˍ ꓟ ꓗꓪ ꓐꓰ ꓥ ꓟꓲ ꓮꓸ ꓫꓵ ꓬꓰˍ ꓟ ꓗꓪ ꓐꓰ ꓥ ꓟꓲ ꓪꓴ-ꓢ ꓠꓬ ꓬꓰ ꓐ ꓡ ꓡꓳ ꓐꓯˍ ꓟ ꓟꓽ ꓙꓵꓻ ꓕꓯ ꓣꓳ ꓪꓽ ꓘꓴ ꓥ ꓟꓲ ꓬꓰ ꓖꓳ ꓥ ꓡꓳ꓿ ꓖꓳ ꓡꓱ ꓠꓬꓲ ꓚꓲ ꓛꓬ ꓙꓵꓻ ꓠꓲꓹ ꓔꓯ ꓣꓳ ꓝꓮꓲ ꓕꓲ ꓧꓪꓹ ꓓꓴ ꓙ ꓠꓬꓲ ꓡꓯ꓿ ꓚꓵ ꓚꓵ ꓙꓵꓻ ꓔꓬ ꓡ꓾ ꓪꓽ ꓘꓴ ꓠꓹ ꓟ ꓪꓴꓸ ꓠꓬꓲ ꓪꓽ ꓘꓴ ꓔꓬ ꓡ꓾ ꓟꓽ ꓥ ꓠꓬ ꓚꓵ ꓚꓵ ꓙꓵꓻ ꓢꓲ ꓠꓬꓲ ꓪꓽ ꓘꓴ ꓔꓬ ꓡ ꓐꓯˍ ꓟ ꓔꓯ ꓣꓳ ꓓꓴ ꓙ ꓠꓬꓲ ꓡꓯ꓿ ꓪꓴ-ꓢ ꓠꓬ ꓮꓸ ꓫꓵˍ ꓟꓲ ꓬꓰ ꓐ ꓡ ꓟ ꓔꓯ ꓠꓲꓹ ꓟ ꓠꓯꓸꓼ ꓗꓪ ꓗꓶ ꓔ ꓢꓲ ꓠꓬꓲ ꓢꓯꓼ ꓪꓽ ꓣꓳ ꓓꓴ ꓬꓰ ꓡꓯ꓿ ꓮ ꓡꓲ ꓐꓯ ꓠꓬ ꓣꓳ ꓕꓲ ꓠꓬꓲ ꓡꓰ ꓕꓲ ꓠꓬꓲ ꓕꓱ ꓡꓱ ꓐꓰ ꓞꓳ ꓙꓳ ꓔꓬ ꓟ ꓟꓲ ꓠꓯ ꓕꓱ ꓟ ꓗꓪ ꓪꓴ-ꓢ ꓔꓯ ꓙꓵꓻˍ ꓟ꓾ ꓪꓴ-ꓢ ꓔꓯ ꓠꓲꓹ ꓠꓴˍ ꓟ꓾ ꓪꓴ-ꓢ ꓬꓰ ꓐ ꓡ ꓟ ꓔꓯ ꓟꓽ ꓙꓵꓻ ꓕꓯ ꓟꓲ ꓦꓲ ꓮ ꓡꓲ ꓗꓪ ꓙꓱ ꓮ ꓡꓲ ꓗꓪ ꓙꓰ ꓔꓬ ꓟ ꓢꓲ ꓒꓬꓽ ꓕꓲ ꓒꓬꓽ ꓡꓰ ꓐꓰ ꓗꓷ ꓡꓰ ꓡ ꓥꓳ꓿ ꓬꓲ ꓚꓰ ꓙꓴꓽ ꓟꓽ ꓜꓰꓽˍ ꓟ ꓢꓲ ꓜꓲ ꓡꓰ ꓐꓰ ꓗꓷ ꓡꓰ ꓡ ꓥꓳ꓿ ꓟꓲ ꓦꓲ ꓮꓸ ꓔꓲꓸ ꓤ ꓙꓱꓽ ꓡ ꓠꓬ ꓐꓬ ꓡꓰ ꓡ ꓥꓳ꓿ ꓖꓳ ꓡꓱ ꓠꓬꓲ ꓕꓱ ꓡꓱ ꓟꓽ ꓗꓷ ꓡꓰ ꓠꓹ ꓟ ꓙꓵꓻ ꓠꓲꓹ ꓔꓯ ꓪꓳꓻ ꓔ ꓠ ꓗꓹ ꓡꓳ꓿ ꓙꓵꓻ ꓠꓲꓹ ꓐꓯˍ ꓟ ꓠꓬ ꓪꓴ-ꓢ ꓠꓲꓹ ꓟ ꓔꓯ ꓕꓲ ꓡꓲ ꓝꓲˍ ꓟ꓾ ꓪꓴ-ꓢ ꓠꓲꓹ ꓟ ꓗꓪ ꓗꓹ ꓛꓲ ꓡꓲ ꓝꓲˍ ꓟ ꓙ ꓖꓴ ꓕꓲ ꓚꓱꓹ ꓥ ꓡꓳ꓿ ꓣꓳ ꓒꓴ ꓒ ꓮ-ꓐ-ꓡ-ꓦ ꓥ ꓟꓲ ꓬꓲ ꓙꓵꓻ ꓠꓲꓹ ꓗꓪ ꓐꓰ ꓙꓵꓻ ꓫꓬꓹ ꓢꓴ ꓕꓲ ꓣꓳ ꓒꓬꓱꓼ ꓡ ꓡꓳ ꓐꓰ ꓐꓰ ꓔ ꓡꓳ꓿ ꓖꓳ ꓡꓱ ꓠꓬꓲ ꓙꓵꓻ ꓠꓲꓹ ꓐꓯˍ ꓟ ꓮꓸ ꓓꓲꓽ ꓣꓳ ꓚꓬ ꓡꓳ꓿ ꓣꓳ ꓜꓲ ꓗꓪ ꓙꓵꓻ ꓠꓲꓹ ꓐꓯˍ ꓟ ꓠꓬ ꓣꓳ ꓧꓪꓽ ꓗꓳꓹ ꓓꓵ ꓐꓱ ꓶ ꓟꓲ ꓦꓲ ꓣꓳ ꓞꓹ ꓟ ꓡꓰ ꓐꓰ ꓗꓹ ꓡꓳ꓿ ꓖꓳ ꓡꓱ ꓠꓬꓲ ꓙꓵꓻ ꓠꓲꓹ ꓕꓱ ꓟ ꓔꓯ ꓮ ꓕꓯꓽ ꓟꓲ ꓕꓶꓻ ꓞꓹ ꓠꓹ ꓟ ꓐꓱ ꓶ ꓕꓲ ꓠꓬꓲ ꓡꓰ ꓕꓲ ꓠꓬꓲ ꓢꓯꓼ ꓕꓴ ꓙꓰ ꓓꓴ ꓬꓲ ꓡꓯ꓿ ꓪꓴ-ꓢ ꓔꓯ ꓡꓯꓼ ꓫꓵ ꓶꓻ ꓓꓰ ꓡꓯ꓿ ꓬꓲ ꓡꓰ ꓖꓶ ꓡ ꓥꓳ ꓐꓰ ꓐꓰ ꓢꓲ ꓙꓲˍ ꓥꓳ ꓐꓯˍ ꓠꓬ ꓣꓳ ꓜꓶꓻ ꓗꓪ ꓬꓲ ꓬꓲꓼ ꓢꓲ ꓙꓳ ꓙꓳˍ ꓡꓰ ꓞꓳ ꓙꓳ ꓐ ꓡ ꓥꓳ ꓐꓰ ꓮꓽ ꓙꓵ ꓢꓴ ꓔꓯ ꓢꓯꓼ ꓖꓶ ꓪꓽ ꓖꓶ ꓩꓴ ꓡ ꓥꓳ꓿